ꓢꓲ ꓒꓽ ꓠꓯꓸꓼ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓧꓪꓸ ꓧꓪ ꓐꓯ ꓢꓲ ꓠꓲ ꓝꓮꓲ ꓕꓲ ꓪꓺꓼ ꓦ ꓗꓪ ꓢꓯꓼ ꓖꓶ ꓠꓲꓹ ꓫꓵˍ ꓡꓳ꓿ ꓗꓳꓸ ꓡ ꓟ ꓗꓪ ꓠꓸ ꓐ 1 ꓗꓪ ꓐꓰ ꓠꓸ ꓐ 4 ꓗꓪ ꓛꓲ ꓦ ꓗꓪ ꓓꓶꓽ ꓡꓯꓽ ꓘꓳˍ ꓕꓯ ꓣꓳ ꓮ ꓡꓲ ꓐꓰ ꓓꓶꓽ ꓡꓯꓽ ꓘꓳ ꓠꓹ ꓟ ꓣꓳ ꓮꓽ ꓟꓬꓹ ꓑ ꓙꓽ ꓪꓳ꓿ ꓠꓸ ꓐ 1 ꓬꓰ-ꓢꓴ ꓟꓲ ꓗꓪ ꓐꓰ ꓠꓸ ꓐ 2 ꓟꓯꓼ ꓶ ꓗꓪ ꓗꓪ ꓠ ꓗꓹ ꓡꓳ꓿ ꓠꓸ ꓐ 3 ꓦ ꓗꓪ ꓠꓲꓽ ꓪ ꓔꓲ ꓢ-ꓓꓯ ꓬꓲ ꓛꓲ ꓒꓯꓹ ꓡꓯꓼ ꓒꓯꓹ ꓬꓲ ꓬꓰ ꓟꓲꓽ ꓔꓯ ꓞꓳꓹ ꓩꓴ ꓗꓷ ꓠ ꓗꓹ ꓡꓳ꓿ ꓞꓳꓹ ꓩꓴˍ ꓟ ꓠꓲ ꓒꓶꓻ ꓩꓴ ꓗꓷˍ ꓟ ꓕꓱ ꓟ ꓬꓲ ꓡꓰ ꓢꓲ ꓣꓳ ꓙꓽ ꓜꓲꓼ ꓠꓹ ꓟ ꓪꓴ-ꓢ ꓐꓯ ꓘꓶꓽ ꓗꓪ ꓐꓰ ꓣꓳ ꓑ ꓙꓽ ꓪꓳ꓿ ꓝꓮꓲ ꓠꓸ ꓐ 4 ꓗꓪ ꓠꓬ ꓦ ꓗꓪ ꓓꓶꓽ ꓡꓯꓽ ꓘꓳˍ ꓕꓯ ꓟꓴꓽ ꓗꓪ ꓝꓲ ꓓꓴ ꓔꓯ ꓮ ꓡꓲ ꓐꓰ ꓪꓽ ꓪꓴꓽ ꓘꓳˍ ꓠꓹ ꓟ ꓮ ꓡꓲ ꓬꓰ ꓙ ꓓꓴ ꓓꓰꓽ ꓠꓹ ꓟ ꓣꓳ ꓮꓽ ꓟꓬꓹ ꓕꓱ ꓡꓰ ꓪꓴ-ꓢ ꓐꓯ ꓘꓶꓽ ꓗꓪ ꓐꓰ ꓑ ꓙꓽ ꓪꓳ꓿ ꓝꓮꓲ ꓝꓸ ꓢꓲ ꓠꓲ ꓦ ꓗꓪ ꓓꓶꓽ ꓡꓯꓽ ꓘꓳˍ ꓕꓯ ꓮꓽ ꓘꓶꓸ ꓬꓰ ꓚꓬꓹ ꓟ ꓠꓸ ꓐ 5 ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ 5 ꓠꓬ ꓮꓸ ꓫꓵ ꓥ ꓡꓳ ꓐꓰ ꓐꓯ ꓕꓯ ꓠꓬ ꓬꓰ-ꓢꓴ ꓢꓱꓽ ꓪꓽ ꓠꓬꓲˍ ꓟ ꓬꓰ-ꓢꓴ ꓢꓱꓽ ꓕꓱ ꓟ ꓔꓯ ꓣꓳ ꓠꓬ ꓢꓰꓸ ꓠ ꓗꓹ ꓡꓳ꓿ ꓙꓵꓻ ꓠ ꓗꓹ ꓡꓳ꓿ ꓘꓳ ꓣꓴ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓱꓽ ꓬꓲ ꓚ ꓟꓲꓽ ꓕꓱ ꓟ ꓘꓶꓽ ꓫꓵꓼ ꓮ ꓡꓲ ꓒꓲꓼ ꓡ ꓟ ꓬꓲ ꓚꓰ ꓬꓲ ꓪꓴꓸ ꓗꓪ ꓐꓰ ꓢꓯꓼ ꓖꓶ ꓠꓲꓹ ꓫꓵˍ ꓡꓳ꓿ ꓬꓲ ꓪꓴꓸ ꓮꓸ ꓓꓯꓼ ꓬꓲ ꓪꓽ ꓕꓱ ꓟ ꓝꓴꓲ ꓬꓰ ꓛ ꓗꓷ ꓕꓯ ꓬꓲꓻ ꓓꓲ ꓐꓱ ꓗꓪ ꓐꓹ ꓐ ꓪꓴ-ꓢ ꓠꓬ ꓬꓲ ꓪꓽ ꓢꓯꓼ ꓕꓵꓼˍ ꓟ ꓗꓪ ꓐꓰ ꓬꓲ ꓪꓽ ꓫꓸ ꓔꓳˍ ꓟ ꓔꓯ ꓟꓽ ꓑꓲꓸ ꓐ ꓡ꓿ ꓖꓳ ꓟ ꓑꓳꓸ ꓓꓴ ꓮ-ꓣꓳ ꓔꓯ ꓢꓰꓼ ꓢꓲ ꓠꓲ ꓬꓲ ꓪꓽ ꓫꓸ ꓔꓳˍ ꓟ ꓔꓯ ꓬꓲ ꓪꓽ ꓔꓯ ꓟꓽ ꓟꓳꓻ ꓠꓹ ꓟ ꓐꓱ ꓶ ꓮ-ꓣꓳ ꓔꓯ ꓢꓰꓼ ꓢꓲ ꓠꓲ ꓬꓲ ꓪꓽ ꓔꓯ ꓫꓸ ꓔꓳˍ ꓟ ꓗꓪ ꓐꓰ ꓡꓲꓹ ꓬꓰ ꓠꓹ ꓟ ꓐꓱ ꓶ ꓬꓰ ꓙ ꓡꓳ꓿ ꓕꓱ ꓟ ꓠꓬ ꓕꓲ ꓠꓬꓲ ꓙꓳˍ ꓕꓯ ꓝꓴꓲ ꓙꓳ ꓢꓴ ꓡ ꓞꓳ ꓐꓴ ꓔꓯ ꓐꓹ ꓐ ꓪꓴ-ꓢ ꓠꓬ ꓬꓰ-ꓢꓴ ꓢꓲ ꓒꓽ ꓗꓪ ꓐꓰ ꓫꓴꓹ ꓣꓴˍ ꓥꓳ ꓐꓰ ꓐꓯˍ ꓟ ꓘꓶꓽ ꓫꓵꓼ ꓔꓯ ꓟꓳꓸ ꓙˍ ꓟ ꓥ ꓡꓳ꓿ ꓠꓸ ꓐ 2 ꓠꓬ ꓮ-ꓐ-ꓡ-ꓦ ꓔꓯ ꓪꓴ-ꓢ ꓡꓰ ꓖꓶˍ ꓟ ꓤ ꓔꓯ ꓪꓴ-ꓢ ꓡꓰ ꓝꓮꓲ ꓕꓲ ꓪꓺꓼ ꓛꓴ ꓔꓲ ꓝꓲˍ ꓕꓯ ꓙꓵꓻ ꓠꓲꓹ ꓗꓪ ꓐꓰ ꓮ-ꓐ-ꓡ-ꓦ ꓠꓬ ꓠ ꓡꓳꓸ ꓢꓲ ꓛꓴ ꓔꓲˍ ꓟ ꓗꓪ ꓐꓰ ꓐꓹ ꓐ ꓪꓴ-ꓢ ꓠꓬ ꓬꓲ ꓚꓴ ꓟ ꓮ-ꓐ-ꓡ-ꓦ ꓛꓴ ꓔꓲ ꓐꓰ ꓬꓰˍ ꓕꓯ ꓟꓽ ꓛꓴ ꓔꓲ ꓝꓲ꓾ ꓬꓲ ꓤ ꓕꓱ ꓟ ꓔꓯ ꓟꓽ ꓛꓴ ꓔꓲ ꓝꓲ ꓝꓲ ꓐꓰ ꓮ ꓣꓳ ꓕꓲ ꓟ ꓕꓱ ꓡꓱ ꓙ ꓖꓶˍ ꓡꓳ꓿ ꓕꓱ ꓟ ꓥ ꓟꓲ ꓕꓲ ꓠꓬꓲ ꓙꓳˍ ꓕꓯ ꓟꓲ ꓠꓯ ꓡ ꓞꓳ ꓔꓯ ꓬꓰ-ꓢꓴ ꓗꓪ ꓐꓰ ꓫꓴꓹ ꓣꓴ ꓠꓹ ꓟ ꓐꓱ ꓶ ꓣꓱꓽ ꓘꓶꓽ ꓖꓶˍ ꓟ ꓚ ꓟꓲꓽ ꓥ ꓡꓳ꓿ ꓠꓸ ꓐ 3 ꓮ ꓣꓳ ꓢꓱꓽ ꓕꓱ ꓟ ꓒꓲꓼ ꓡ ꓟ ꓠꓬ ꓘꓶꓽ ꓫꓵꓼ ꓐꓰ ꓐꓯˍ ꓟ ꓒꓲꓼ ꓡ ꓟ ꓬꓰ-ꓢꓴ ꓢꓱꓽ ꓧꓳꓸ ꓓꓴ ꓒꓲꓼ ꓡ ꓟ ꓚ ꓟꓲꓽ ꓕꓱ ꓟ ꓠꓬ ꓬꓲ-ꓢꓷ-ꓡꓰ ꓐꓴ ꓢꓴ ꓟꓵꓽ ꓗꓪ ꓬꓲ-ꓙꓱ ꓟꓵꓽ ꓗꓪ ꓚꓳ ꓑꓸ 430 ꓘꓳꓼ ꓜꓲꓽ ꓘꓴ ꓟꓽ ꓓ ꓔꓳꓹ ꓜꓳꓽ ꓪ ꓕꓯ ꓬꓲ ꓪꓽ ꓠꓬ ꓢꓯꓼ ꓓꓽ ꓟ ꓗꓪ ꓐꓰ ꓠꓲꓹ ꓟ ꓐꓶꓽ ꓢꓲ ꓠꓲ ꓬꓲ ꓪꓽ ꓪꓴ-ꓢ ꓔꓯ ꓘꓴˍ ꓡꓳ꓿ ꓕꓱ ꓡꓱ ꓘꓴˍ ꓟ ꓘꓴ ꓘꓶꓽ ꓠꓬ ꓪꓴ-ꓢ ꓙꓵꓽ ꓠꓲꓹ ꓕꓲ ꓗꓪ ꓛꓲ ꓑ ꓙꓽ ꓬꓳ ꓐꓰ ꓐꓯ ꓔ ꓡꓳ꓿ ꓢꓲ ꓫꓬ ꓕꓳ ꓗꓪ ꓖꓳ ꓟ ꓑꓳꓸ ꓓꓴ ꓠꓬꓲꓸ ꓠꓬꓲ ꓣꓳ ꓠꓬ ꓪꓴ-ꓢ ꓑ ꓙꓽ ꓗꓪ ꓛꓲ ꓢꓯꓼ ꓓꓽ ꓟ ꓐꓰ ꓘꓴˍ ꓕꓯ ꓕꓲ ꓠꓬꓲ ꓫꓵꓽ ꓫꓵ ꓕꓲ ꓙꓬ ꓟꓽ ꓥ꓾ ꓪꓴ-ꓢ ꓙꓵꓽ ꓠꓲꓹ ꓕꓲ ꓗꓪ ꓪꓴ-ꓢ ꓑ ꓙꓽ ꓗꓪ ꓛꓲ ꓣꓳ ꓠꓬ ꓘꓴ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓕꓱ ꓐꓰ ꓪꓴ-ꓢ ꓦ ꓡꓱ ꓢꓴ ꓠꓬ ꓮ ꓔꓯ ꓠꓲꓹ ꓟ ꓫꓸ ꓓꓴ ꓙꓳ ꓡ ꓕꓯ ꓠꓬ ꓪꓴ-ꓢ ꓦ ꓡꓱ ꓢꓴ ꓠꓬꓲꓽ ꓣꓳ ꓢ ꓣꓳ ꓤ ꓘꓴ ꓪꓽ ꓘꓴ ꓜꓲꓼ ꓓꓴ ꓕꓲ ꓟ ꓬꓰ ꓗꓷ ꓠꓬ ꓪꓽ ꓘꓴ ꓗꓷ ꓕꓯ ꓠꓬ ꓮ ꓟꓶ ꓠꓽ ꓪꓴ-ꓢ ꓔꓽ ꓔꓳꓹ ꓥꓳ ꓐꓰ ꓠꓲꓹ ꓘꓪ ꓫꓵˍ ꓡꓳ꓿ ꓕꓱ ꓟ ꓠꓬ ꓚꓲ ꓛꓬ ꓗꓳꓸ ꓛꓬ ꓗꓪ ꓐꓰ ꓓꓵꓽ ꓙꓽ ꓚꓱꓹ ꓥ ꓡꓳ꓿ ꓕꓱ ꓡꓱ ꓬꓰˍ ꓟ ꓑꓳꓸ ꓓꓴ ꓛꓬꓻ ꓬꓳ ꓐꓰ ꓐꓯˍ ꓟ ꓠꓬ ꓟꓽ ꓥ꓿ ꓖꓳ ꓡꓱ ꓥ ꓟꓲ ꓪꓴ-ꓢ ꓠꓹ ꓐ ꓕꓲ ꓬꓲ ꓚꓰ ꓪꓴ-ꓢ ꓠꓱˍ ꓟ ꓠꓬ ꓣꓳ ꓗꓪ ꓐꓰ ꓛꓲ ꓝꓲꓸ ꓖꓶ ꓢꓲ ꓠꓲ ꓟꓽ ꓪ ꓕ ꓑꓳ ꓬꓲ-ꓢꓷ-ꓡꓰ ꓐꓴ ꓬꓲ-ꓚꓲ ꓟꓵꓽ ꓗꓪ ꓚꓳ ꓑꓸ ꓔꓳꓹ ꓜꓳꓽ ꓕꓯ ꓠꓲꓹ ꓟ ꓐꓶꓽ ꓢꓲ ꓠꓲ ꓪꓴ-ꓢ ꓙꓵꓽ ꓠꓲꓹ ꓕꓲ ꓗꓪ ꓑ ꓙꓽ ꓗꓪ ꓛꓲ ꓘꓴˍ ꓟ ꓡꓰ ꓐꓰ ꓣꓳ ꓔꓯ ꓘꓴ ꓠꓹ ꓟ ꓪꓴ-ꓢ ꓠꓲꓹ ꓡꓶꓽ ꓙꓳˍ ꓡꓳ꓿ ꓕꓱ ꓡꓱ ꓫꓵꓽ ꓘꓴˍ ꓟ ꓗꓪ ꓐꓰ ꓣꓳ ꓥ ꓟꓲ ꓙꓵꓻ ꓠꓲꓹ ꓗꓪ ꓪꓴꓽ ꓡ ꓡꓳ꓿ ꓟꓲ ꓠꓲ ꓪꓴ-ꓢ ꓔꓯ ꓫꓸ ꓟꓳ ꓓꓴ ꓢꓷꓸ ꓙ ꓟꓳ ꓙ ꓒꓲꓼ ꓡ ꓡꓳ꓿ ꓖꓳ ꓟ ꓑꓳꓸ ꓓꓴ ꓣꓳ ꓠꓬ ꓢꓴ ꓠꓲ ꓕꓲ ꓡꓰ ꓪꓽ ꓡꓯꓽ ꓘꓳ ꓢꓲ ꓠꓲ ꓪꓽ ꓘꓴˍ ꓟ ꓬꓲ ꓙꓲ ꓙꓳˍ ꓟ ꓡꓰ ꓐꓰ ꓮꓽ ꓘꓶꓸ ꓬꓰ ꓙ ꓟ ꓠꓬ ꓣꓳ ꓠꓲ ꓪꓴ-ꓢ ꓠꓲ ꓠꓬꓲꓽ ꓣꓳ ꓕꓱ ꓡꓱ ꓙ ꓡꓯꓽ ꓘꓳˍ ꓟ ꓥ ꓟꓲ ꓠꓽ ꓬꓰ ꓟꓽ ꓓ ꓬꓲ ꓘꓶꓽ ꓢꓲꓼ ꓟꓽ ꓓ ꓢꓯꓼ ꓕꓵꓼ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓠꓬ ꓕꓱ ꓡꓱ ꓢꓯꓼ ꓕꓵꓼˍ ꓟ ꓗꓪ ꓐꓰ ꓠꓲꓹ ꓟ ꓐꓶꓽ ꓢꓲ ꓠꓲ ꓪꓴ-ꓢ ꓔꓯ ꓘꓴˍ ꓟ ꓪꓴ-ꓢ ꓙꓵꓽ ꓠꓲꓹ ꓕꓱ ꓗꓪ ꓑ ꓙꓽ ꓢꓲ ꓠꓲ ꓐꓹ ꓐ ꓪꓴ-ꓢ ꓠꓬ ꓬꓲ ꓪꓽ ꓔꓯ ꓙꓵꓻ ꓗꓹ ꓖꓶˍ ꓡꓳ꓿ ꓮ ꓣꓳ ꓢꓱꓽ ꓔꓯ ꓮ ꓣꓳ ꓔꓯ ꓢꓰꓼ ꓢꓯꓸ ꓮ ꓣꓳ ꓢꓱꓽ ꓔꓯ ꓘꓹ ꓘꓶꓽ ꓓꓴꓽ ꓗꓪ ꓟꓬ ꓔ ꓠꓹ ꓟ ꓐꓱ ꓖꓶ ꓕꓵꓼ ꓪꓽ ꓖꓶˍ ꓡꓳ꓿ ꓕꓱ ꓡꓱ ꓕꓵꓼ ꓪꓽ ꓖꓶˍ ꓟ ꓗꓪ ꓐꓰ ꓟꓴꓽ ꓗꓪ ꓝꓲ ꓓꓴ ꓝꓲ ꓩꓴ ꓖꓶ ꓢꓲ ꓠꓲ ꓟꓴꓽ ꓗꓪ ꓝꓲ ꓓꓴ ꓗꓪ ꓐꓰ ꓬꓲ ꓪꓽ ꓔꓯ ꓙꓴꓸ ꓙ ꓡꓳ꓿ ꓪ ꓔꓲ ꓦꓲ ꓗꓪ ꓪ ꓔꓲ ꓮ ꓐꓲ ꓗꓪ ꓐꓰ ꓗꓪ ꓟꓲ ꓛꓵꓽ ꓟ ꓤ ꓗꓪ ꓛꓲ ꓐꓯ ꓟꓴ ꓘꓶꓽˍ ꓡꓳ꓿ ꓖꓳ ꓡꓱ ꓥ ꓟꓲ ꓬꓲ-ꓢꓷ-ꓡꓰ ꓐꓴ ꓠꓬ ꓐꓯ ꓟꓴ ꓘꓶꓽˍ ꓟ ꓗꓪ ꓐꓰ ꓠꓻ ꓐ ꓕꓲ ꓫꓵꓻˍ ꓟ ꓗꓪ ꓐꓰ ꓡꓲ ꓬꓰˍ ꓡꓳ꓿ ꓖꓳ ꓟ ꓑꓳꓸ ꓓꓴ ꓣꓳ ꓢꓷꓸ ꓔ ꓓꓴ ꓠꓬ ꓠꓬꓲꓸ ꓠꓬꓲ ꓣꓳ ꓦꓬꓼ ꓠꓬꓲ ꓗꓪ ꓠꓲꓽ ꓪ ꓔꓲ ꓢ-ꓓꓯ ꓠꓲ ꓥꓶˍ ꓟ ꓦ ꓜꓴ ꓠꓲ ꓠꓲꓽ ꓜꓴ ꓠꓲ ꓓꓶꓽ ꓡꓯꓽ ꓘꓳ ꓕꓯ ꓬꓰ-ꓢꓴ ꓢꓱꓽ ꓕꓯ ꓟ ꓔꓯ ꓣꓳ ꓦꓲ ꓕꓴꓽ ꓗꓪ ꓟꓬ ꓔ ꓡꓯ꓿ ꓥꓪ ꓦꓲ ꓠꓲ ꓥꓪ ꓦꓲ ꓕꓴꓽ ꓥꓪ ꓪꓴ-ꓢ ꓦ ꓡꓱ ꓢꓴ ꓥꓪ ꓠꓴꓽ ꓕꓲ ꓦꓲ ꓥꓪ ꓠꓴꓽ ꓘꓴ ꓜꓲ ꓞꓳ ꓠꓬ ꓬꓰ-ꓢꓴ ꓢꓱꓽ ꓔꓯ ꓙꓵꓻˍ ꓡꓳ꓿ ꓬꓰ-ꓢꓴ ꓢꓱꓽ ꓔꓯ ꓥꓪ ꓠꓴꓽ ꓘꓴ ꓜꓲ ꓞꓳ ꓥꓪ ꓠꓴꓽ ꓦꓲ ꓗꓪ ꓟꓬ ꓔ ꓡꓳ꓿ ꓠꓲꓽ ꓪ ꓔꓲ ꓢ-ꓓꓯ ꓠꓲ ꓠꓲꓽ ꓜꓴ ꓥꓶˍ ꓟ ꓦ ꓜꓴ ꓠꓴ ꓪꓽ ꓥꓪ ꓠꓴꓽ ꓦꓲ ꓗꓪ ꓕꓲ ꓟꓽ ꓓ꓾ ꓥꓪ ꓠꓴꓽ ꓘꓴ ꓜꓲ ꓞꓳ ꓡ ꓞꓳ ꓐꓴ ꓔꓯ ꓕꓲ ꓟꓽ ꓓ꓿ ꓥꓪ ꓕꓲ ꓦꓲ ꓡ ꓞꓳ ꓔꓯ ꓕꓲ ꓟꓽ ꓓ ꓐꓰ ꓠꓴ ꓠꓬ ꓬꓰ-ꓢꓴ ꓢꓱꓽ ꓗꓪ ꓐꓰ ꓠꓴ ꓕꓵꓼ ꓪ ꓖꓶ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓱꓽ ꓔꓯ ꓠꓴ ꓓꓳ ꓐꓰ ꓢꓯꓼ ꓖꓶ ꓠꓲꓹ ꓫꓵˍ ꓡꓳ꓿ ꓬꓰ-ꓢꓴ ꓔꓯ ꓙꓱ ꓢꓴ ꓠꓬ ꓖꓳ ꓓꓱ ꓔꓲꓸ ꓢꓲ ꓬꓰ-ꓢꓴ ꓢꓱꓽ ꓔꓯ ꓓꓳ ꓠ ꓗꓹ ꓡꓳ꓿ ꓘꓴ ꓜꓲ ꓞꓳ ꓗꓪ ꓮꓽ ꓟꓬꓹ ꓠꓲ ꓜꓲꓽ ꓡꓯꓽ ꓘꓳˍ ꓕꓯ ꓓꓳ ꓪˍ ꓟ ꓡꓰ ꓐꓰ ꓟꓽ ꓜꓲꓽ ꓡꓯꓽ ꓘꓳˍ ꓟ ꓦꓬꓼ ꓠꓬꓲ ꓗꓪ ꓚꓲ ꓛꓬ ꓦꓲ ꓗꓪ ꓥ ꓟꓲ ꓓꓳ ꓔ ꓡꓳ ꓐꓰ ꓚꓲ ꓛꓬ ꓠꓲ ꓪꓴ-ꓢ ꓠꓲ ꓬꓲ ꓔꓯ ꓢꓰꓼ ꓙ ꓕ ꓑꓳꓸ ꓓꓳ ꓐꓰ ꓐꓯ ꓔ ꓟ ꓑꓳꓸ ꓓꓳ ꓓꓳ ꓔ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓳ ꓬꓰ-ꓢꓴ ꓢꓱꓽ ꓠꓬ ꓮꓽ ꓘꓶꓸ ꓒꓵꓽˍ ꓡꓳ꓿ ꓮꓽ ꓘꓶꓸ ꓒꓵꓽˍ ꓟ ꓬꓰ-ꓢꓴ ꓢꓱꓽ ꓔꓯ ꓟꓽ ꓓꓳ ꓓꓳ꓾ ꓬꓰ-ꓢꓴ ꓢꓱꓽ ꓔꓯ ꓟꓽ ꓟꓬ ꓟꓬ ꓕꓽ ꓬꓰ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓦ ꓡꓱ ꓢꓴ ꓢꓰꓸ ꓔ ꓟ ꓠꓬ ꓘꓶꓽ ꓫꓵꓽ ꓜꓽˍ ꓟ ꓠꓬ ꓟꓸ ꓒ ꓟꓸ ꓟ ꓐꓴ ꓖꓶ ꓜꓽ ꓕꓯꓽ ꓢꓲ ꓠꓲ ꓜꓽ ꓓꓻˍ ꓡꓳ ꓐꓰ ꓕꓱ ꓡꓱ ꓙꓵꓻ ꓢꓴ ꓙꓳˍ ꓡꓳ꓿ ꓥ ꓡꓳ꓿ ꓘꓴ ꓜꓲ ꓞꓳ ꓗꓪ ꓔꓬ ꓕꓯ ꓠꓬ ꓘꓴ ꓜꓲ ꓞꓳ ꓟꓸ ꓒ ꓟꓸ ꓟ ꓐꓴ ꓡꓰ ꓖꓶ ꓜꓽ ꓠ ꓗꓹ ꓡꓳ꓿ ꓖꓳ ꓡꓱ ꓥ ꓟꓲ ꓘꓴ ꓜꓲ ꓞꓳ ꓟꓽ ꓔꓬ ꓟ ꓚꓲ ꓛꓬ ꓕꓲ ꓟꓵꓽ ꓕꓲ ꓡꓳ ꓗꓪ ꓛꓲ ꓣꓳ ꓐꓰ ꓐꓯ ꓕꓯ ꓠꓬ ꓚꓲ ꓛꓬ ꓠꓲ ꓪꓴ-ꓢ ꓠꓲ ꓘꓹ ꓘꓶꓽ ꓝꓲꓸ ꓢꓲ ꓠꓲ ꓘꓶꓽ ꓫꓵꓽ ꓑ ꓑ ꓘꓶꓽ ꓫꓵꓽ ꓐꓰ ꓐꓯ ꓢꓲ ꓠꓲ ꓬꓰ-ꓢꓴ ꓢꓱꓽ ꓔꓯ ꓣꓳ ꓠꓬ ꓪꓴ-ꓢ ꓔꓯ ꓢꓰꓼ ꓙꓬ ꓕꓯ ꓣꓳ ꓠꓲ ꓪꓴ-ꓢ ꓠꓬꓲꓽ ꓣꓳ ꓤ ꓘꓹ ꓘꓶꓽ ꓝꓲꓸ ꓢꓲ ꓠꓲ ꓥ ꓟꓲ ꓜꓽ ꓓꓻˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓙꓴꓽ ꓗ ꓗꓪ ꓬꓲ ꓔꓯ ꓢꓰꓼ ꓙꓬ ꓕ ꓑꓳꓸ ꓜꓽ ꓐꓰ ꓐꓯ ꓔ ꓡꓳ꓿ ꓖꓳ ꓟ ꓑꓳꓸ ꓓꓴ ꓬꓲ ꓔꓯ ꓢꓰꓼ ꓙꓬ ꓡ ꓕꓯ ꓣꓳ ꓜꓽ ꓓꓻˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓥꓪ ꓢꓯꓸ ꓟ ꓢꓲ ꓤ ꓕꓲ ꓣꓳ ꓠꓬ ꓬꓲ ꓠꓬ ꓖꓳ ꓓꓴꓽ ꓗꓪ ꓠꓻ ꓓꓴ ꓕꓲ ꓟ ꓙꓳ ꓡ ꓡꓳ꓿ ꓠꓻ ꓓꓴ ꓗꓪ ꓟ ꓠꓬ ꓦ ꓐ ꓛꓳꓼ ꓟ ꓡꓰ ꓔꓬ ꓪ ꓥꓳ꓿ ꓦ ꓐ ꓛꓳꓼ ꓟ ꓗꓳꓹ ꓬꓰ ꓗꓸ ꓠꓯꓸ ꓕꓯ ꓠꓬ ꓠꓴ ꓠꓬ ꓫꓵꓻ ꓥꓳ ꓐꓰ ꓬꓲ ꓔꓯ ꓕꓱ ꓡꓰ ꓟꓸ ꓒ ꓠꓯ ꓞꓲꓼ ꓟꓸ ꓒ ꓡꓰ ꓬꓲ ꓔꓯ ꓕꓱ ꓡꓱ ꓐꓯ ꓖꓶˍ ꓡꓳ꓿ ꓖꓳ ꓠꓬ ꓬꓲ ꓠꓬ ꓥꓳ ꓡꓳꓸ ꓓꓴ ꓟꓽ ꓙꓳ꓿ ꓖꓳ ꓕꓯ ꓠꓬ ꓬꓰ-ꓢꓴ ꓢꓱꓽ ꓠꓬ ꓠꓻ ꓓꓴ ꓔꓯ ꓥ ꓟꓲ ꓓꓻ ꓬꓰ ꓝꓲ ꓐ ꓡ ꓡꓳ꓿ ꓫꓵꓻ ꓟ ꓔꓯ ꓥ ꓟꓲ ꓧꓪꓸ ꓬꓰˍ ꓡꓳ ꓐꓰ ꓬꓲ ꓠꓬ ꓕꓱ ꓡꓱ ꓙꓱˍ ꓡꓳ꓿ ꓖꓳ ꓟ ꓑꓳꓸ ꓓꓴ ꓬꓲ ꓠꓬ ꓕꓲ ꓠꓬꓲ ꓕꓲ ꓠꓬꓲ ꓦꓲ ꓗꓪ ꓘꓹ ꓘꓶꓽ ꓝꓲꓸ ꓢꓲ ꓠꓲ ꓪꓽ ꓘꓴ ꓢꓲ ꓠꓲ ꓘꓶꓽ ꓫꓵꓼ ꓬꓰˍ ꓡꓳ꓿ ꓬꓲ ꓚꓰ ꓬꓲ ꓘꓶꓽ ꓫꓵꓼ ꓑ ꓑ ꓬꓰ-ꓢꓴ ꓢꓱꓽ ꓐꓰ ꓐꓯ ꓢꓲ ꓠꓲ ꓘꓶꓽ ꓫꓵꓼ ꓬꓲ ꓕꓱ ꓡꓱ ꓢꓲ ꓢꓲ ꓪꓴꓽ ꓬꓰ ꓔꓯ ꓬꓰ-ꓢꓴ ꓢꓱꓽ ꓐꓰ ꓐꓯ ꓢꓲ ꓠꓲ ꓬꓲ ꓠꓬ ꓕꓲ ꓠꓬꓲ ꓕꓲ ꓠꓬꓲ ꓦꓲ ꓘꓴꓽ ꓠꓯꓸꓼ ꓗꓪ ꓘꓹ ꓘꓶꓽ ꓝꓲꓸ ꓢꓲ ꓠꓲ ꓪꓽ ꓘꓴ ꓢꓲ ꓠꓲ ꓪꓴ-ꓢ ꓔꓯ ꓥꓪ ꓢꓰꓼ ꓙꓬ ꓡꓳ꓿ ꓪꓴ-ꓢꓳ ꓠꓴ ꓢꓱꓽ ꓔꓯ ꓥꓪ ꓓꓳꓻˍ ꓡꓳ꓿ ꓠꓴ ꓘꓶꓽ ꓫꓵꓼ ꓑ ꓑ ꓔꓯ ꓥꓪ ꓜꓽˍ ꓡꓳ꓿ ꓠꓴ ꓘꓶꓽ ꓫꓵꓼ ꓔꓯ ꓥꓪ ꓜꓽ ꓥꓪ ꓓꓳꓻˍ ꓟ ꓗꓪ ꓐꓰ ꓥꓪ ꓖꓳ ꓓꓱꓽ ꓗꓪ ꓙꓳˍ ꓟ ꓠꓻ ꓓꓴ ꓠꓬ ꓠꓬꓲꓸ ꓠꓬꓲ ꓗꓪ ꓐꓰ ꓓꓻ ꓬꓰˍ ꓥꓳ ꓐꓰ ꓕꓲ ꓠꓬꓲ ꓕꓲ ꓠꓬꓲ ꓕꓱ ꓡꓱ ꓬꓰ ꓢꓲ ꓠꓲ ꓝꓮꓲ ꓦ ꓐ ꓢ ꓟ ꓗꓷ ꓬꓰ ꓗꓸ ꓠꓯꓸ ꓕꓯ ꓠꓯ ꓞꓲꓼ ꓦꓲ ꓗꓪ ꓧꓪ ꓟꓲ ꓬꓰ ꓕꓯ ꓠꓴ ꓠꓻ ꓓꓴ ꓠꓬ ꓮꓽ ꓘꓶꓸ ꓓꓵꓽ ꓙꓽ ꓟꓶ ꓓꓴ ꓙꓳˍ ꓟꓽ ꓙꓳ꓿ ꓠꓻ ꓓꓴ ꓓꓻ ꓬꓰ ꓐꓳ ꓐꓰ ꓬꓲ ꓔꓯ ꓕꓱ ꓡꓱ ꓒꓳꓹ ꓖꓶˍ ꓡꓳ꓿ ꓖꓳ ꓟ ꓑꓳꓸ ꓓꓴ ꓬꓰ-ꓢꓴ ꓢꓱꓽ ꓔꓯ ꓓꓳꓻˍ ꓟ ꓗꓪ ꓬꓰ-ꓢꓴ ꓧꓪꓽ ꓔꓯ ꓜꓽˍ ꓟ ꓗꓪ ꓠꓲꓹ ꓟ ꓕꓽ ꓣꓳ ꓢꓲꓼ ꓙ ꓡ ꓕ ꓑꓳꓸ ꓜꓽ ꓐꓰ ꓢꓯꓼ ꓖꓶ ꓠꓲꓹ ꓫꓵˍ ꓡꓳ꓿ ꓘꓴ ꓜꓲ ꓞꓳ ꓗꓪ ꓔꓬ ꓪ ꓕꓯ ꓘꓴ ꓜꓲ ꓞꓳ ꓟꓸ ꓒ ꓟꓸ ꓟ ꓐꓴ ꓡꓰ ꓖꓶ ꓜꓽˍ ꓟ ꓔꓯ ꓬꓲ ꓝꓲꓸ ꓐꓰ ꓒꓵꓽ ꓢꓲ ꓠꓲ ꓜꓽ ꓐꓰ ꓢꓯꓼ ꓖꓶ ꓠꓲꓹ ꓫꓵˍ ꓡꓳ꓿ ꓘꓴ ꓜꓲ ꓞꓳ ꓟꓸ ꓒ ꓟꓸ ꓟ ꓟꓽ ꓔꓬ ꓶꓽ ꓤ ꓟꓵꓽ ꓢꓴ ꓟꓵꓽ ꓢꓴ ꓡꓳ ꓗꓪ ꓚꓳ ꓑꓸ ꓬꓰ ꓓꓴ ꓗꓷ ꓬꓰ ꓢꓲ ꓠꓲ ꓕꓲ ꓟꓵ ꓔꓯ ꓤ ꓔꓬ ꓓꓴ ꓗꓷ ꓬꓰ ꓕꓯ ꓚꓲ ꓛꓬ ꓬꓰ-ꓢꓴ ꓔꓯ ꓢꓲꓼ ꓙ ꓡ ꓕꓯ ꓚꓲ ꓛꓬ ꓠꓲ ꓢꓲ ꓒꓽ ꓠꓬꓲꓽ ꓣꓳ ꓤ ꓘꓹ ꓘꓶꓽ ꓝꓲꓸ ꓢꓲ ꓠꓲ ꓥ ꓟꓲ ꓘꓶꓽ ꓫꓵꓼ ꓜꓽ ꓓꓻˍ ꓡꓳ꓿ ꓬꓰ-ꓢꓴ ꓕꓱ ꓟ ꓠꓬ ꓠꓴ ꓢꓴꓽ ꓥꓳ꓾ ꓕꓱ ꓟ ꓠꓬ ꓠꓴ ꓖꓴ ꓓꓵꓽ ꓥꓳ ꓐꓰ ꓥꓪ ꓠꓲꓹ ꓟ ꓗꓪ ꓙꓵꓻ ꓢꓲ ꓠꓲ ꓥꓪ ꓠꓴ ꓔꓯ ꓢꓲꓼ ꓙꓬ ꓢꓲ ꓠꓲ ꓜꓽˍ ꓥꓳ ꓐꓰ ꓐꓯ ꓢꓲ ꓠꓲ ꓜꓽ ꓓꓻˍ ꓡꓳ꓾ ꓓꓳ ꓓꓻˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓟꓶ ꓥꓪ ꓠꓴꓽ ꓔꓬ ꓟ ꓟꓵꓽ ꓗꓪ ꓥ ꓟꓲ ꓘꓴ ꓜꓲ ꓞꓳ ꓗꓪ ꓡ ꓞꓳ ꓜꓲꓼ ꓟ ꓓꓻˍ ꓟ ꓑꓳꓸ ꓓꓴ ꓕꓱ ꓡꓱ ꓚꓲ ꓛꓬ ꓦꓲ ꓗꓪ ꓐꓰ ꓘꓶꓽ ꓫꓵꓼ ꓕꓱ ꓡꓱ ꓜꓽ ꓠꓹ ꓟ ꓐꓱ ꓶ ꓕꓵꓼ ꓪ ꓖꓶ ꓔ ꓡꓳ꓿ ꓖꓳ ꓟ ꓑꓳꓸ ꓓꓴ ꓮꓽ ꓟ ꓥ ꓟꓲ ꓚꓲ ꓛꓬ ꓦꓲ ꓗꓪ ꓐꓰ ꓪꓴ-ꓢ ꓔꓯ ꓢꓲꓼ ꓙꓬ ꓢꓲ ꓠꓲ ꓜꓽ ꓐꓰ ꓕꓱ ꓡꓱ ꓕꓵꓼ ꓪ ꓖꓶ ꓔ ꓟ ꓡꓰ ꓐꓰ ꓢꓲ ꓤ ꓐꓴ ꓥ ꓟꓲ ꓮꓽ ꓘꓶꓸ ꓒꓵꓽ ꓢꓲ ꓠꓲ ꓘꓹ ꓘꓶꓽ ꓝꓲꓸ ꓢꓲ ꓠꓲ ꓚꓲ ꓛꓬ ꓠꓲ ꓢꓲ ꓒꓽ ꓠꓲ ꓘꓶꓽ ꓫꓵꓽ ꓜꓽ ꓔꓬ ꓢꓴ ꓥ ꓟꓲ ꓮꓽ ꓟꓬꓹ ꓙꓳˍ ꓡꓳ꓿ ꓕꓱ ꓡꓱ ꓫꓵꓽ ꓜꓽˍ ꓟ ꓗꓪ ꓐꓰ ꓠꓻ ꓓꓴ ꓓꓻ ꓬꓰ ꓢꓴ ꓥ ꓟꓲ ꓮꓽ ꓟꓬꓹ ꓙꓳˍ ꓡꓳ꓿ ꓖꓳ ꓟ ꓑꓳꓸ ꓓꓴ ꓬꓰ-ꓢꓴ ꓢꓱꓽ ꓔꓯ ꓣꓳ ꓠꓬ ꓒꓵꓽ ꓠ ꓗꓹ ꓡꓳ꓿ ꓬꓰ-ꓢꓴ ꓢꓱꓽ ꓠꓬ ꓐꓯ ꓟꓴ ꓘꓶꓽˍ ꓟ ꓗꓪ ꓐꓰ ꓡꓲ ꓬꓰˍ ꓡꓳ꓿ ꓬꓰ-ꓢꓴ ꓢꓱꓽ ꓠꓬ ꓠꓲꓽ ꓔꓯ ꓓꓶꓽ ꓧꓪꓹ ꓬꓰˍ ꓡꓳ꓿ ꓬꓰ-ꓢꓴ ꓢꓱꓽ ꓠꓬ ꓔꓯ ꓠꓬ ꓠꓲꓽ ꓠꓬ ꓮꓽ ꓘꓶꓸ ꓙꓳˍ ꓡꓳ ꓐꓰ ꓜꓽ ꓜꓲꓼ ꓠꓹ ꓟ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓬꓰ-ꓢꓴ ꓢꓱꓽ ꓕꓯ ꓟ ꓔꓯ ꓣꓳ ꓓꓳ ꓠꓹ ꓟ ꓗꓪ ꓬꓰ-ꓢꓴ ꓢꓱꓽ ꓔꓯ ꓟꓬ ꓠꓹ ꓟ ꓗꓪ ꓣꓳ ꓠꓬ ꓠꓲꓹ ꓟ ꓕꓽ ꓣꓳ ꓡꓯ ꓕꓽ ꓐꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ 1 ꓬꓳ-ꓦ ꓕꓳ ꓶ 1 ꓕꓱ 7 ꓝꓲꓸ ꓗꓪ ꓬꓰ-ꓢꓴ ꓢꓱꓽ ꓠꓬ ꓣꓳ ꓝꓴꓲ ꓮꓽ ꓙꓵ ꓔꓯ ꓞꓲꓽ ꓖꓶ ꓐ ꓡ ꓡꓳ ꓐꓰ ꓐꓯ ꓔ ꓡꓳ꓿ ꓖꓳ ꓟ ꓑꓳꓸ ꓓꓴ ꓬꓰ-ꓢꓴ ꓟꓽ ꓞꓲꓽ ꓖꓶ ꓐ ꓡ ꓟ ꓘꓶꓽ ꓫꓵꓽ ꓜꓽ ꓟꓽ ꓒꓵꓽ ꓗꓪ ꓛꓲ ꓠꓴ ꓬꓰ ꓛꓬ ꓔ ꓟ ꓝꓴꓲ ꓔꓯ ꓥ ꓟꓲ ꓥꓪ ꓛꓬ ꓬꓰꓳ ꓐꓰ ꓐꓯ ꓩꓴ ꓖꓶ ꓕꓯ ꓠꓬ ꓪꓴ-ꓢ ꓖꓽ ꓖꓶ ꓡꓯ ꓐꓰ ꓠꓴ ꓬꓲ ꓚꓵ ꓟ ꓪꓴ-ꓢ ꓟꓲꓸ ꓙꓽ ꓗꓪ ꓠꓴ ꓠꓲꓹ ꓟ ꓙꓳˍ ꓢꓲ ꓠꓲ ꓕꓱ ꓡꓱ ꓝꓴꓲ ꓣꓱꓽ ꓠꓲ ꓐꓰ ꓐꓯ ꓕꓯ ꓠꓬ ꓠꓴ ꓝꓴꓲ ꓔꓯ ꓪꓴ-ꓢ ꓖꓽ ꓖꓶˍ ꓡꓳ꓿ ꓘꓶꓽ ꓫꓵꓽ ꓥ ꓟꓲ ꓜꓽ ꓓꓻˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ 1 ꓬꓳ-ꓦ ꓕꓳ ꓶ 1 ꓕꓱ 7 ꓝꓲꓸ ꓗꓪ ꓣꓳ ꓝꓴꓲ ꓕꓱ ꓟ ꓔꓯ ꓛꓬꓻ ꓬꓰꓳ ꓐꓰ ꓣꓳ ꓝꓴꓲ ꓛꓬꓻ ꓬꓰˍ ꓟ ꓕꓱ ꓟ ꓔꓯ ꓪꓴ-ꓢ ꓟꓲꓸ ꓙꓽ ꓗꓪ ꓝꓴꓲ ꓡꓱꓸ ꓕꓯ ꓪꓴ-ꓢ ꓠꓬ ꓣꓳ ꓝꓴꓲ ꓮꓽ ꓙꓵ ꓔꓯ ꓞꓲ ꓖꓶ ꓐ ꓡ ꓡꓳ ꓐꓰ ꓐꓯˍ ꓟ ꓟꓸ ꓟꓲ ꓕꓱ ꓟ ꓔꓯ ꓵ ꓢꓲ ꓠꓲ ꓙꓱ ꓥ ꓟꓲ ꓙꓱ ꓐ ꓡ ꓝꓲ꓾ ꓙꓱˍ ꓟ ꓡꓰ ꓐꓰ ꓞꓳ ꓫꓱꓽ ꓐ ꓡ ꓝꓲ ꓐꓰ ꓢꓯꓼ ꓖꓶ ꓠꓲꓹ ꓫꓵˍ ꓡꓳ꓿ ꓕꓲ ꓐꓱ ꓢꓴ ꓠꓬ ꓚꓲ ꓛꓬ ꓬꓰ ꓛꓬ ꓗꓷ ꓟ ꓝꓴꓲ ꓕꓱ ꓟ ꓗꓪ ꓐꓰ ꓚꓲ ꓛꓬ ꓚꓲ ꓚꓲ ꓛꓬ ꓥ ꓟꓲ ꓟꓽ ꓖꓽ ꓖꓶ ꓠꓲꓹ ꓫꓵ꓾ ꓟꓽ ꓖꓽ ꓖꓶ ꓐ ꓡ꓾ ꓚꓲ ꓛꓬ ꓚꓲ ꓚꓲ ꓛꓬ ꓞꓳꓹ ꓔ ꓪꓴ-ꓢ ꓠꓯꓸꓼ ꓗꓪ ꓥꓪ ꓠꓬ ꓟꓽ ꓒꓵꓽ ꓐꓰ ꓐꓯ ꓢꓲ ꓠꓲ ꓖꓽ ꓖꓶ ꓟꓽ ꓒꓵꓽ ꓐꓰ ꓐꓯ ꓢꓲ ꓠꓲ ꓚꓲ ꓛꓬ ꓚꓲ ꓚꓲ ꓛꓬ ꓐꓯ ꓟꓴ ꓘꓶꓽ ꓕꓱ ꓡꓱ ꓕꓽ ꓬꓰ꓿ ꓪꓴ-ꓢ ꓟꓽ ꓖꓽ ꓖꓶ ꓐ ꓡ ꓟ ꓝꓴꓲ ꓟꓽ ꓙꓳ꓿ ꓪꓴ-ꓢ ꓟꓲꓸ ꓙꓽ ꓗꓪ ꓥꓪ ꓛꓬ ꓣꓳ ꓐꓰ ꓠꓲꓹ ꓟ ꓙ ꓣꓳ ꓢꓲ ꓠꓲ ꓝꓴꓲ ꓣꓱꓽ ꓠꓲ ꓐꓰ ꓐꓯ ꓕꓯ ꓠꓬ ꓪꓴ-ꓢ ꓠꓬ ꓠꓴ ꓝꓴꓲ ꓔꓯ ꓖꓽ ꓖꓶ ꓐ ꓡ ꓡꓳ꓿ ꓖꓳ ꓟ ꓑꓳꓸ ꓓꓴ ꓦ ꓗꓪ ꓓꓶꓽ ꓡꓯꓽ ꓘꓳˍ ꓕꓯ ꓚꓲ ꓛꓬ ꓚꓲ ꓚꓲ ꓛꓬ ꓟꓽ ꓖꓽ ꓖꓶˍ ꓟ ꓗꓪ ꓐꓰ ꓞꓳꓹ ꓔ ꓟ ꓔꓯ ꓥ ꓟꓲ ꓬꓰ-ꓢꓴ ꓢꓲꓽ ꓗꓪ ꓐꓰ ꓒꓶꓻ ꓩꓴ ꓖꓶ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲꓽ ꓔꓯ ꓟꓬ ꓔ꓾ ꓬꓰ-ꓢꓴ ꓢꓲꓽ ꓔꓯ ꓓꓳ ꓢꓲ ꓠꓲ ꓬꓰ-ꓢꓴ ꓥꓪ ꓔꓯ ꓮ ꓘꓶ ꓛꓲ ꓬꓰ ꓙ ꓟ ꓚꓬꓴ ꓙ ꓟ ꓕꓯ ꓟ ꓢꓯꓸ ꓙ ꓟꓳ ꓙ ꓐꓰ ꓢꓯꓼ ꓖꓶ ꓠꓲꓹ ꓫꓵˍ ꓡꓳ꓿ ꓠꓲꓽ ꓪ ꓔꓲ ꓢ ꓔꓯ ꓮ ꓘꓶ ꓙꓳˍ ꓟ ꓠꓬ ꓠꓸ ꓐ ꓕꓲ ꓬꓰ-ꓢꓴ ꓢꓲꓽ ꓥ ꓡꓳ꓿ ꓠꓸ ꓐ ꓠꓬꓲ ꓬꓰ-ꓢꓴ ꓥꓪ ꓔꓯ ꓮ ꓘꓶ ꓛꓲ ꓬꓰ ꓙ ꓟ ꓖꓳ ꓟ ꓔꓯ ꓢꓯꓸ ꓙ ꓟꓳ ꓙ ꓟ ꓕꓯ ꓟ ꓠꓬ ꓠꓲꓽ ꓔꓯ ꓧꓪꓸ ꓬꓰˍ ꓟ ꓒꓯꓼ ꓓꓽ ꓟ ꓥ ꓡꓳ꓿ ꓖꓳ ꓟ ꓑꓳꓸ ꓓꓴ ꓓꓶꓽ ꓡꓯꓽ ꓘꓳˍ ꓟ ꓗꓪ ꓣꓱꓽ ꓓꓴ ꓓꓽ ꓟ ꓠꓬ ꓬꓰ-ꓢꓴ ꓢꓲꓽ ꓠꓲ ꓬꓰ-ꓢꓴ ꓣꓳ ꓔꓯ ꓮ ꓘꓶ ꓛꓲ ꓬꓰ ꓙ ꓟꓳ ꓙ ꓟ ꓕꓯ ꓟ ꓔꓯ ꓢꓯꓸ ꓙ ꓟꓳ ꓙ ꓠ ꓗꓹ ꓡꓳ꓿ ꓕꓯ ꓟ ꓔꓯ ꓟꓳꓸ ꓖꓶ ꓓꓴ ꓕꓳ ꓶ 12 ꓕꓱ 11 ꓝꓲꓸ ꓗꓪ ꓐꓳ ꓔ ꓡꓳ꓿ ꓖꓳ ꓟ ꓑꓳꓸ ꓓꓴ ꓠꓬꓲꓸ ꓠꓬꓲ ꓬꓰ-ꓢꓴ ꓢꓲꓽ ꓠꓲ ꓬꓰ-ꓢꓴ ꓣꓳ ꓔꓯ ꓬꓰ ꓙ ꓟ ꓕꓯ ꓟ ꓔꓯ ꓢꓯꓸ ꓙ ꓟꓳ ꓙ ꓟ ꓕꓯ ꓟ ꓗꓪ ꓐꓰ ꓣꓳ ꓠꓬ ꓧꓪꓸ ꓬꓰ ꓥꓳ ꓐꓰ ꓐꓯ ꓔ ꓡꓳ꓿ ꓖꓳ ꓟ ꓑꓳꓸ ꓓꓴ ꓪꓴ-ꓢ ꓐꓯ ꓘꓶ ꓕꓯ ꓟ ꓑ ꓙꓽ ꓕꓯ ꓠꓴ ꓐꓱ ꓶ ꓦ ꓗꓪ ꓕꓲ ꓚ ꓙꓽ ꓜꓲꓼ ꓢꓲ ꓠꓲ ꓬꓰ-ꓢꓴ ꓢꓲꓽ ꓗꓪ ꓐꓰ ꓠꓲꓽ ꓔꓯ ꓓꓶꓽ ꓧꓪꓸ ꓬꓰ ꓝꓲ꓾ ꓠꓲꓽ ꓪ ꓔꓲ ꓢ ꓓꓯ ꓙꓴꓽ ꓬꓰ ꓔꓯ ꓧꓪꓸ ꓬꓰ ꓝꓲ ꓐꓰ ꓪꓴ-ꓢ ꓐꓯ ꓘꓶ ꓗꓪ ꓐꓰ ꓢꓯꓼ ꓖꓶ ꓩꓴ ꓡ ꓡꓳ꓿ ꓬꓰ-ꓢꓴ ꓔꓯ ꓢꓰꓼ ꓙ ꓕ ꓑꓳ ꓬꓰ-ꓢꓴ ꓢꓲꓽ ꓔꓯ ꓓꓳ꓾ ꓬꓰ-ꓢꓴ ꓖꓳ ꓓꓱ ꓑ ꓑ ꓕꓯ ꓟ ꓔꓯ ꓜꓽ ꓐꓰ ꓟꓸ ꓔ ꓬꓰ ꓟ ꓘꓶꓽ ꓫꓵꓽ ꓕꓯ ꓟ ꓔꓯ ꓣꓳ ꓠꓬ ꓛꓳ ꓠ ꓗꓹ ꓡꓳ꓿ ꓘꓴ ꓜꓲ ꓞꓳ ꓗꓪ ꓕꓲ ꓡꓰ ꓔꓬ ꓪ ꓕꓯ ꓣꓳ ꓧꓳꓽ ꓢꓴ ꓟꓳ ꓢꓴ ꓐꓴ ꓖꓶ ꓜꓽˍ ꓟ ꓜꓽ ꓠ ꓗꓹ ꓡꓳ꓿ ꓕꓲ ꓡꓰ ꓟꓽ ꓔꓬ ꓪ ꓚꓲ ꓛꓬ ꓕꓲ ꓟꓵ ꓔꓱꓸ ꓗꓷ ꓬꓰ ꓕꓯ ꓦꓲ ꓗꓪ ꓚꓲ ꓛꓬ ꓕꓱ ꓡꓱ ꓢꓲ ꓢꓲ ꓪꓴꓽ ꓬꓰ ꓕꓯ ꓟ ꓔꓯ ꓬꓰ-ꓢꓴ ꓢꓱꓽ ꓐꓰ ꓡꓯꓼ ꓙꓱ ꓖꓳ ꓓꓱ ꓬꓰ-ꓢꓴ ꓖꓳ ꓓꓱ ꓥ ꓡꓳ ꓐꓰ ꓐꓯ ꓢꓲ ꓑ ꓑ ꓕꓯ ꓟ ꓔꓯ ꓡꓯꓼ ꓙꓱˍ ꓥꓳ ꓐꓰ ꓐꓯ ꓢꓲ ꓠꓲ ꓢꓲ ꓒꓽ ꓠꓴ ꓔꓯ ꓢꓰꓼ ꓙ ꓕ ꓑꓳꓸ ꓓꓳ ꓐꓰ ꓐꓯ ꓔ ꓟ ꓘꓶꓽ ꓫꓵꓽ ꓔꓯ ꓥꓪ ꓛꓳˍ ꓥꓳ꓿ ꓚꓲ ꓛꓬ ꓕꓲ ꓣꓳ ꓤ ꓔꓬ ꓥ ꓟꓲ ꓠꓴ ꓔꓯ ꓢꓰꓼ ꓙ ꓡꓳ ꓐꓰ ꓐꓯ ꓢꓲ ꓠꓲ ꓥꓪ ꓢꓯꓼ ꓐꓽˍ ꓟ ꓝꓴꓲ ꓔꓯ ꓖꓽ ꓖꓶ ꓡꓯ꓿ ꓬꓰ-ꓢꓴ ꓗꓪ ꓐꓰ ꓥꓪ ꓠꓬ ꓘꓶꓽ ꓫꓵꓽ ꓜꓽ ꓠꓹ ꓟ ꓒꓵꓽˍ ꓡꓳ꓿ ꓥꓪ ꓗꓪ ꓐꓰ ꓠꓬ ꓟꓽ ꓒꓵꓽ꓿ ꓖꓳ ꓡꓱ ꓥ ꓟꓲ ꓬꓰ-ꓢꓴ ꓠꓯꓸꓼ ꓗꓪ ꓐꓰ ꓬꓰ-ꓢꓴ ꓔꓯ ꓢꓰꓼ ꓙꓬˍ ꓟ ꓗꓪ ꓐꓰ ꓐꓹ ꓐ ꓪꓴ-ꓢ ꓠꓯꓸꓼ ꓗꓪ ꓘꓶꓽ ꓫꓵꓼ ꓙꓽˍ ꓥꓳ ꓐꓰ ꓐꓯ ꓢꓲ ꓠꓲ ꓬꓰ-ꓢꓴ ꓟꓲ ꓗꓪ ꓐꓰ ꓘꓶꓽ ꓫꓵꓼ ꓓꓳ꓿ ꓬꓰ-ꓢꓴ ꓟꓲ ꓗꓪ ꓐꓰ ꓬꓰ-ꓢꓴ ꓖꓶ ꓔ ꓬꓰˍ ꓟ ꓖꓳ ꓓꓱ ꓑ ꓑ ꓕꓱ ꓟ ꓔꓯ ꓙꓽ ꓐꓰ ꓢꓯꓼ ꓖꓶ ꓠꓲꓹ ꓫꓵˍ ꓡꓳ꓿ ꓘꓴ ꓜꓲ ꓞꓳ ꓗꓪ ꓮꓽ ꓟꓬꓹ ꓜꓲꓼˍ ꓟ ꓬꓲ ꓚꓱꓹ ꓗꓪ ꓟꓸ ꓒ ꓟꓸ ꓟ ꓐꓴ ꓧꓳꓽ ꓢꓴ ꓟꓳ ꓢꓴ ꓐꓴ ꓖꓶ ꓙꓽˍ ꓟ ꓔꓯ ꓣꓳ ꓠꓬ ꓜꓽ ꓠ ꓗꓹ ꓡꓳ꓿ ꓕꓲ ꓟꓲ ꓔꓱꓸ ꓤ ꓗꓷ ꓬꓰ ꓕꓯ ꓣꓳ ꓠꓲ ꓪꓴ-ꓢ ꓠꓲ ꓢꓰꓼ ꓙꓬ ꓡꓳ ꓐꓰ ꓜꓽ ꓪ ꓝꓲ꓿ ꓘꓶꓽ ꓫꓵꓼ ꓕꓱ ꓟ ꓔꓯ ꓟꓽ ꓜꓽ ꓪ꓿ ꓮꓽ ꓟꓬꓹ ꓟꓵ ꓫꓵꓽ ꓫꓵꓽ ꓕꓽ ꓗꓷ ꓬꓰ ꓝꓲ꓿ ꓪꓴ-ꓢ ꓔꓯ ꓟꓽ ꓠꓽ ꓟꓽ ꓠꓽ ꓢꓰꓼ ꓙꓬ ꓕꓽ ꓑꓳꓸ ꓦꓲ ꓗꓪ ꓜꓽ꓿ ꓕꓱ ꓡꓱ ꓜꓽˍ ꓟ ꓟꓽ ꓛ ꓬꓰ꓿ ꓕꓱ ꓡꓱ ꓜꓽ ꓢꓲ ꓠꓲ ꓠꓻ ꓖꓴ ꓓꓴꓽ ꓙꓳ ꓢꓴ ꓢꓯꓼ ꓐꓽ ꓢꓴ ꓦ ꓢꓯꓼ ꓐꓽ ꓢꓴ ꓥ ꓟꓲ ꓦ ꓢꓯꓼ ꓪ ꓡ ꓟ ꓮꓽ ꓟꓬꓹ ꓙꓳ ꓡꓳ꓿ ꓖꓴ ꓓꓴꓽ ꓠꓻ ꓓꓴ ꓙꓳ ꓢꓴ ꓥ ꓟꓲ ꓠꓻ ꓓꓴ ꓓꓽ ꓬꓰˍ ꓟ ꓮꓽ ꓟꓬꓹ ꓙꓳ ꓡꓳ꓿ ꓪꓴ-ꓢ ꓡꓰ ꓖꓶ ꓔ ꓟ ꓘꓶꓽ ꓫꓵꓼ ꓔꓯ ꓣꓳ ꓒꓵꓽ ꓡꓯ ꓓꓳ ꓡꓯ ꓜꓽ ꓡꓯ ꓐꓰ ꓢꓯꓼ ꓖꓶ ꓠꓲꓹ ꓫꓵˍ ꓡꓳ꓿